ꓮꓽ ꓙꓵ ꓢꓴ ꓔꓯ ꓧꓪꓸ ꓧꓪ꓿ ꓮ ꓟꓶ ꓪꓴꓽ ꓠꓹ ꓟ ꓠꓬ ꓟ-ꓕꓲ-ꓕꓳ ꓶ 25 ꓕꓱ 1 ꓝꓲꓸ ꓗꓪ ꓐꓰ 13 ꓝꓲꓸ ꓗꓪ ꓛꓲ ꓪꓴꓸ ꓢꓲꓽ ꓥꓳ꓿ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬꓽ ꓡꓴ ꓔꓯꓹ ꓔ ꓢꓲ ꓟꓯꓸ ꓡꓯꓸ ꓒ ꓔꓯ ꓞꓲ ꓙꓰˍ ꓟ ꓤ ꓟꓶ ꓡꓯꓸ 10 ꓣꓳˍ ꓡꓰ ꓐꓰ ꓗꓹ ꓡꓳ꓿ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓔꓱꓹ ꓥ ꓡꓳ꓿ ꓞꓳ ꓙꓲꓽ ꓐꓴ ꓠꓬ ꓟꓬ ꓡꓴ ꓔꓯꓹ ꓔ ꓟꓲ ꓟꓬ ꓞꓶ ꓟꓽ ꓔꓯꓹ ꓔ꓿ ꓞꓳ ꓔꓱꓹ ꓐꓴ ꓠꓽ ꓟꓬ ꓡꓴ ꓔꓯꓹ ꓔ ꓢꓲ ꓟꓬ ꓞꓶˍ ꓟꓲ ꓑꓬ ꓗꓪ ꓧꓳꓺ ꓔꓯꓹ ꓔ ꓡꓳ꓿ ꓟꓯꓸ ꓡꓯꓸ ꓒ ꓡ ꓟꓬ ꓬꓰˍ ꓠꓬꓲ ꓬꓲ ꓪꓽ ꓮꓽ ꓙꓵ ꓬꓲꓼ ꓟꓶ ꓕꓳꓽ ꓢꓲ ꓬꓲꓼ ꓟꓶ ꓡꓰꓳ꓿ ꓦꓯꓸ ꓔꓱꓹ ꓫꓵ ꓗꓪ ꓠꓬ ꓟꓯꓸ ꓡꓯꓸ ꓒ ꓛꓲ ꓡꓺꓳ꓿ ꓓꓳ ꓡ ꓢꓲ ꓬꓲ ꓔꓯ ꓞꓲ ꓬꓰˍ ꓐꓰ ꓘꓴˍ ꓟ ꓢꓯꓼ ꓙꓳˍ ꓡꓳ꓿ ꓖꓳ ꓕꓯ ꓤ ꓟꓶ ꓡꓯꓸ ꓮꓽ ꓙꓵ ꓔꓴ ꓡ ꓢꓲ ꓟꓬ ꓡꓴ ꓚ ꓞꓷꓹˍ ꓡꓳ꓿ ꓞꓳ ꓙꓲꓽ ꓠꓬ ꓞꓳ ꓔꓱꓹ ꓐꓴ ꓔꓯ ꓥꓪ ꓠꓴꓽ ꓔꓯ ꓠꓴ ꓪꓽ ꓟꓬ ꓞꓶ ꓮꓸ ꓔꓲꓸ ꓐꓱ ꓖꓶ ꓡꓯ꓿ ꓮ ꓡꓲꓳ ꓐꓯ ꓠꓬ ꓥꓪ ꓠꓴꓽ ꓟꓬ ꓡꓴ ꓠꓽ ꓫꓵꓻˍ ꓐꓰ ꓗꓹ ꓡꓳ ꓐꓯˍ ꓡꓳ꓿ ꓞꓳ ꓔꓱꓹ ꓐꓴ ꓡꓰ ꓒꓳꓹ ꓖꓶ ꓢꓲ ꓟꓽ ꓓ꓿ ꓮꓸ ꓧꓪꓸ ꓠꓴ ꓪꓽ ꓐꓰ ꓥꓪ ꓠꓴꓽ ꓐꓱ ꓶ ꓣꓱꓽ ꓟꓽ ꓡꓳꓼ ꓟꓽ ꓢꓷ꓿ ꓖꓳ ꓡꓱ ꓥ ꓠꓬꓲ ꓠꓴ ꓪꓽ ꓠꓬ ꓟꓬ ꓞꓶ ꓪꓴꓽ ꓢꓴ ꓔꓯ ꓙꓰ ꓢꓲ ꓪꓴꓽ ꓬꓰˍ ꓐꓯ ꓖꓶˍ ꓡꓳ꓿ ꓬꓲ ꓪꓽ ꓪꓴꓽ ꓬꓰˍ ꓕꓯ ꓟꓯꓸ ꓡꓯꓸ ꓒ ꓛꓲ ꓡꓺꓳ꓿ ꓙꓽ ꓖꓶ ꓔ ꓢꓴ ꓠꓬ ꓬꓲ ꓐꓲ ꓕꓲ ꓛꓳ ꓤ ꓟꓶ ꓝꓴꓲ ꓑꓮꓲ ꓗꓪ ꓓꓴꓽ ꓙꓰ ꓢꓲ ꓗꓹ ꓘꓶꓽ ꓝꓲ ꓗꓷꓳ꓿ ꓤ ꓟꓶ ꓡꓯꓸ ꓖꓳ ꓥꓪꓽ ꓣꓳ ꓟ ꓠꓬ ꓗꓸ ꓠꓯꓸ ꓢꓲ ꓡ ꓢꓲ ꓢꓲ ꓒꓽꓳ ꓢꓲ ꓒꓽꓳ ꓥꓪ ꓠꓴꓽ ꓔꓯ ꓗꓹ ꓘꓶꓽ ꓒꓴ ꓖꓶ ꓡꓯ ꓐꓯˍ ꓡꓳ꓿ ꓖꓳ ꓡꓱ ꓥ ꓟꓲ ꓬꓲ ꓡꓲꓽ ꓥꓪ ꓔꓱꓹ ꓔꓱꓹꓼ ꓐꓯ ꓖꓶˍ ꓠꓬꓲ ꓠꓴ ꓪꓽ ꓔꓯ ꓥꓪ ꓟꓽ ꓢꓷ ꓐꓰ ꓒꓳꓹ ꓖꓶˍ ꓡꓳ꓿ ꓖꓳ ꓡꓱ ꓠꓬꓲ ꓧꓪꓸ ꓛꓲꓽ ꓔꓬ꓿ ꓮ ꓡꓲꓳ ꓐꓯ ꓠꓬ ꓡꓽ ꓞꓳ ꓮꓸ ꓐꓲ ꓡꓻˍ ꓟ ꓦꓬꓼ ꓠꓬꓲˍ ꓐꓰ ꓬꓲ ꓙꓵꓹ ꓠꓴ ꓪꓽ ꓟꓽ ꓢꓷ꓿ ꓮꓽ ꓟꓶ ꓪꓴꓽ ꓗꓷ ꓟ ꓠꓬ ꓪꓴ-ꓢ ꓬꓲ ꓶ ꓓꓳꓽ ꓫꓵꓸ ꓓꓳ ꓗꓪ ꓐꓰ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿